ꓠꓲꓹ ꓠꓯꓸ ꓟ ꓣꓳ ꓡꓲ-ꓢꓴ ꓬꓲꓼ ꓤ ꓠꓬꓲ ꓤ ꓐꓴ ꓔꓯ ꓙꓳ ꓢ ꓟꓲ ꓗꓪ ꓐꓰ ꓧꓪꓸ ꓧꓪ ꓐꓯ ꓢꓲ ꓠꓲ ꓡꓱꓽ ꓬꓲ ꓕꓳ ꓶ 23 ꓕꓱ ꓗꓪ ꓑꓳ ꓔ ꓟ ꓬꓲ-ꓢꓷ-ꓡꓰ ꓐꓴ ꓟꓽ ꓬꓰ ꓟꓽ ꓓ ꓟ ꓑꓮꓲ ꓫꓵꓽ ꓟ ꓘꓴꓽ ꓠꓯꓸ ꓗꓪ ꓐꓰ ꓠꓻ ꓐ ꓕꓲ ꓝꓲꓸ ꓔ ꓟ ꓑꓮꓲ ꓙ ꓖꓴ ꓗꓪ ꓐꓰ ꓢꓯꓼ ꓖꓶ ꓠꓲꓹ ꓫꓵˍ ꓡꓳ꓿ ꓑꓮꓲ ꓕꓱ ꓟ ꓒꓲꓼ ꓡ ꓟ ꓬꓲ ꓚ ꓟꓲꓽ ꓠꓬ ꓮ ꓡꓲ ꓗꓪ ꓐꓰ ꓒꓲꓼ ꓡ ꓟ ꓥ ꓡꓳ ꓐꓰ ꓐꓯ ꓕꓯ ꓠꓬ ꓬꓲ ꓪꓽ ꓬꓲ-ꓢꓷ-ꓡꓰ ꓐꓴ ꓮꓽ ꓒꓵꓽ ꓮ ꓑ ꓬꓳ-ꓢꓯꓼ ꓦꓬꓼ ꓠꓬꓲ ꓗꓪ ꓬꓳ-ꓢꓯꓼ ꓗꓪ ꓐꓰ ꓬꓲ-ꓙꓲ ꓟꓵꓽ ꓗꓪ ꓛꓲ ꓬꓰˍ ꓟ ꓥ ꓡꓳ꓿ ꓬꓲ-ꓙꓲ ꓟꓵꓽ ꓗꓪ ꓛꓲ ꓬꓰ ꓗꓸ ꓗꓸ ꓠꓯꓸ ꓬꓳ-ꓢꓯꓼ ꓐꓴ ꓬꓲ ꓪꓽ ꓮꓽ ꓒꓵꓽ ꓮ ꓑ ꓐꓴ ꓫꓵꓻ ꓘꓶꓽ ꓬꓰ ꓗꓸ ꓠꓯꓸ ꓕꓯ ꓬꓲ ꓪꓽ ꓔꓯ ꓟꓽ ꓢꓷꓸˍ ꓟ ꓪ ꓔꓲꓸ ꓕꓲ ꓣꓳ ꓕꓱ ꓡꓱ ꓓꓳ ꓡ ꓡꓳ꓿ ꓕꓱ ꓡꓱ ꓓꓳ ꓡ ꓗꓷ ꓗꓸ ꓠꓯꓸ ꓕꓯ ꓠꓬ ꓬꓲ-ꓢꓷ-ꓡꓰ ꓐꓴ ꓠꓬ ꓕꓲ ꓠꓬꓲ ꓐꓲ ꓕꓲ ꓠꓬꓲ ꓪꓴ-ꓢ ꓡꓰ ꓶꓼ ꓥꓳꓽ ꓙꓱꓽ ꓖꓶˍ ꓟ ꓑꓳꓸ ꓓꓴ ꓞꓳ ꓟꓬ ꓪ ꓟꓬ ꓶꓼ ꓤ ꓫꓴꓹ ꓤ ꓗꓪ ꓥ ꓟꓲ ꓟꓬꓽ ꓡ ꓟ ꓑꓳꓸ ꓓꓴ ꓟꓬ ꓔꓳꓹ ꓟ ꓗꓪ ꓐꓰ ꓬꓲ ꓪꓽ ꓔꓯ ꓚꓳ ꓑꓸ ꓬꓰ ꓘꓶꓸ ꓜꓲ ꓬꓲ ꓪꓽ ꓮ ꓐꓲ ꓔꓯ ꓕꓱ ꓡꓱ ꓢꓷꓼˍ ꓟ ꓗꓪ ꓐꓰ ꓬꓲ ꓪꓽ ꓠꓬ ꓟꓽ ꓜꓲꓽ ꓐ ꓡ ꓢꓲ ꓠꓲ ꓐꓹ ꓐ ꓪꓴ-ꓢ ꓬꓰ ꓙ ꓡꓯ꓾ ꓥꓪ ꓠꓴꓽ ꓪꓴ-ꓢ ꓬꓰ ꓙ ꓡꓯ ꓐꓯ ꓢꓲ ꓠꓲ ꓘꓴ ꓔꓴ ꓡ ꓟ ꓕꓱ ꓟ ꓗꓪ ꓐꓰ ꓐꓹ ꓐ ꓪꓴ-ꓢ ꓠꓬ ꓬꓲ ꓪꓽ ꓘꓴ ꓢꓯꓼ ꓔꓯ ꓑ ꓙꓽ ꓢꓲ ꓠꓲ ꓟꓳ-ꓫꓲ ꓕꓱ ꓟ ꓔꓯ ꓓꓳ ꓡ ꓝꓲˍ ꓡꓳ꓿ ꓟꓳ-ꓫꓲ ꓕꓱ ꓟ ꓔꓯ ꓓꓳ ꓡ ꓝꓲ ꓢꓲ ꓠꓲ ꓟꓳ-ꓫꓲ ꓗꓪ ꓐꓰ ꓬꓲ ꓪꓽ ꓔꓯ ꓕꓱ ꓚꓳ ꓑꓸ ꓐꓲ ꓐꓯˍ ꓟ ꓬꓲ-ꓙꓲ ꓟꓵꓽ ꓗꓪ ꓐꓰ ꓧꓳꓽ ꓓꓳ ꓠꓹ ꓟ ꓐꓱ ꓶ ꓓꓵꓽ ꓙꓽ ꓟꓶ ꓓꓴ ꓕꓲ ꓟ ꓐꓲ ꓕꓲ ꓟ ꓕꓱ ꓡꓱ ꓬꓰˍ ꓡꓳ꓿ ꓕꓱ ꓡꓱ ꓬꓰˍ ꓥ ꓟꓲ ꓬꓲ-ꓙꓲ ꓪ ꓔꓲ ꓕꓱ ꓟ ꓠꓬ ꓬꓲ ꓪꓽ ꓔꓯ ꓞꓳꓹ ꓔ ꓟ ꓗꓪ ꓐꓰ ꓟꓽ ꓩꓴ ꓠꓲꓹ ꓫꓵ ꓮꓸ ꓫꓵ ꓔ ꓠꓲ ꓥ ꓡꓳ꓿ ꓬꓲ ꓪꓽ ꓜꓲ ꓤ ꓠꓲꓹ ꓫꓵˍ ꓟ ꓑꓳꓸ ꓓꓴ ꓥ ꓡꓳ꓿ ꓖꓳ ꓠꓬ ꓪ ꓔꓲ ꓕꓱ ꓟ ꓟꓽ ꓩꓴ ꓗꓷ ꓠꓲꓹ ꓫꓵˍ ꓟ ꓑꓳꓸ ꓓꓴ ꓬꓲ ꓟꓵꓽ ꓡꓱ ꓗꓪ ꓠꓬ ꓮ ꓡꓲ ꓟꓽ ꓬꓰ ꓟ ꓑꓳꓸ ꓓꓴ ꓐꓹ ꓐ ꓪꓴ-ꓢ ꓠꓬ ꓡ ꓞꓳ ꓢꓷꓼ ꓠꓹ ꓟ ꓐꓱ ꓶ ꓗꓷ ꓬꓰˍ ꓡꓳ꓿ ꓣꓳ ꓢꓷꓸ ꓔ ꓓꓴ ꓠꓬ ꓣꓳ ꓪꓴ-ꓢ ꓠꓬ ꓢꓷꓼ ꓠꓲꓹ ꓫꓵ ꓢꓴ ꓢꓴ ꓔꓯ ꓮꓽ ꓔꓳ ꓔꓳ ꓕꓱ ꓡꓱ ꓡ ꓞꓳ ꓢꓷꓼ ꓢꓴ ꓪꓴ-ꓢ ꓟꓽ ꓥ ꓐꓰ ꓐꓯˍ ꓟ ꓣꓳ ꓚꓲ ꓔ ꓡꓯꓹ ꓐꓰ ꓢꓯꓼ ꓖꓶ ꓠꓲꓹ ꓫꓵˍ ꓡꓳ꓿ ꓬꓲ ꓪꓽ ꓔꓯ ꓕꓱ ꓚꓳ ꓑꓸ ꓗꓪ ꓐꓰ ꓪꓴ-ꓢ ꓡ ꓞꓳ ꓔꓯ ꓓꓳ ꓬꓰ ꓝꓲ ꓠꓹ ꓟ ꓐꓱ ꓶ ꓓꓵꓽ ꓙꓽ ꓟꓶ ꓓꓴ ꓕꓲ ꓟ ꓬꓰ ꓟꓸ ꓖꓶ ꓠꓬꓲ ꓟ ꓬꓰ ꓟꓸ ꓖꓶˍ ꓥ ꓟꓲ ꓪ ꓔꓲ ꓕꓱ ꓟ ꓠꓲꓹ ꓟ ꓮ ꓘꓶ ꓩꓴˍ ꓟ ꓑꓳꓸ ꓓꓴ ꓟꓽ ꓓꓳ ꓬꓰ ꓝꓲ ꓟ ꓑꓳꓸ ꓓꓴ ꓪꓴ-ꓢ ꓡ ꓞꓳ ꓔꓯ ꓟꓽ ꓓꓳ ꓬꓰ ꓝꓲˍ ꓟ ꓑꓳꓸ ꓓꓴ ꓮ ꓡꓲ ꓟꓽ ꓬꓰ ꓟ ꓑꓳꓸ ꓓꓴ ꓬꓲ ꓟꓵꓽ ꓡꓱ ꓗꓪ ꓐꓹ ꓐ ꓪꓴ-ꓢ ꓠꓬ ꓬꓲ ꓪꓽ ꓤ ꓕꓱ ꓟ ꓔꓯ ꓢꓰꓼ ꓠꓹ ꓟ ꓐꓱ ꓶ ꓓꓵꓽ ꓙꓽ ꓞꓰꓹ ꓖꓶˍ ꓟ ꓥ ꓡꓳ꓿ ꓕꓱ ꓟ ꓠꓬ ꓮ ꓡꓲ ꓟꓽ ꓬꓰ ꓟ ꓑꓳꓸ ꓓꓴ ꓬꓲ ꓪꓽ ꓔꓯ ꓐꓯ ꓟꓴ ꓘꓶꓽˍ ꓟ ꓥ ꓡꓳ꓿ ꓪꓴ-ꓢ ꓡꓰ ꓚꓰꓼ ꓔ ꓟ ꓡ ꓞꓳ ꓮꓽ ꓙꓵ ꓡꓰ ꓥ ꓡꓳ꓿ ꓪꓴ-ꓢ ꓠꓬ ꓫꓱꓸ ꓤˍ ꓡꓳ꓾ ꓠꓲꓹ ꓠꓵˍ ꓡꓳ꓿ ꓬꓲ ꓪꓽ ꓔꓯ ꓬꓲ ꓚꓱꓸ ꓖꓶˍ ꓡꓳ꓿ ꓓꓵꓽ ꓙꓽ ꓟꓶ ꓓꓴ ꓕꓲ ꓟ ꓕꓲ ꓟ ꓬꓰ ꓟꓸ ꓖꓶ ꓢꓲ ꓠꓲ ꓧꓪꓸ ꓛꓲꓽ ꓡ ꓓꓴ ꓬꓲ ꓪꓽ ꓔꓯ ꓓꓵꓽ ꓙꓽ ꓒꓳꓹ ꓬꓲꓼ ꓡ ꓢꓲ ꓪꓴ-ꓢ ꓚꓳ ꓑꓸ ꓔꓯ ꓕꓱ ꓡꓱ ꓩꓴ ꓧꓶ ꓗꓷ ꓠꓹ ꓟ ꓐꓱ ꓶ ꓬꓲ ꓪꓽ ꓔꓯ ꓬꓲꓼ ꓠꓬꓲꓸ ꓖꓶˍ ꓟ ꓥ ꓟꓲ ꓬꓲ ꓪꓽ ꓟꓽ ꓘꓳ ꓣꓴˍ ꓟ ꓗꓪ ꓐꓰ ꓪꓴ-ꓢ ꓡꓰ ꓬꓲ ꓟꓶ ꓡꓱ ꓗꓪ ꓬꓲ ꓪꓽ ꓤ ꓔꓯ ꓢꓷꓼ ꓠꓹ ꓟ ꓐꓱ ꓶ ꓓꓵꓽ ꓙꓽ ꓞꓷꓹ ꓖꓶˍ ꓟ ꓥ ꓡꓳ꓿ ꓬꓳ-ꓢꓷ ꓔ ꓓꓴ ꓠꓬ ꓕꓱ ꓬꓲ-ꓙꓲ ꓐꓯˍ ꓟ ꓟꓵꓽ ꓕꓯ ꓟ ꓠꓬ ꓮꓸ ꓫꓵ ꓔꓯ ꓔꓯꓸ ꓟ ꓥ ꓡꓳ ꓐꓰ ꓐꓯ ꓕꓯ ꓠꓬ ꓟꓲ ꓠꓯ ꓕꓱ ꓟ ꓔꓯ ꓔꓯꓸ ꓟ ꓥ ꓡꓳ꓿ ꓬꓲ-ꓙꓲ ꓪ ꓔꓲ ꓕꓯ ꓟ ꓠꓬ ꓮꓽ ꓟ ꓔꓯ ꓔꓯꓸ ꓟ ꓥ ꓡꓳ꓿ ꓠꓲꓽ ꓪ ꓔꓲ ꓢ-ꓓꓯ ꓔꓯ ꓔꓯꓸ ꓟ ꓥ ꓡꓳ꓿ ꓟꓲ ꓠꓯ ꓕꓱ ꓟ ꓠꓲ ꓠꓲꓽ ꓪ ꓔꓲ ꓢ-ꓓꓯ ꓠꓬ ꓧꓪ ꓠꓲꓹ ꓡꓶꓽ ꓠꓲ ꓠꓲꓽ ꓪ ꓔꓲ ꓢ-ꓓꓯ ꓕꓱ ꓟ ꓠꓬ ꓠꓬꓲꓸ ꓠꓬꓲ ꓪꓴ-ꓢ ꓦ ꓡꓱ ꓢꓴ ꓔꓯ ꓢꓯꓼ ꓐꓽ ꓬꓰ ꓠꓹ ꓟ ꓐꓱ ꓶ꓾ ꓕꓱ ꓡꓱ ꓞꓳꓹ ꓠꓹ ꓟ ꓐꓱ ꓶ꓾ ꓘꓶꓻ ꓜꓲ ꓠꓹ ꓟ ꓐꓱ ꓶ꓾ ꓕꓱ ꓡꓱ ꓬꓲ ꓞꓳꓹ ꓔ ꓟ ꓚꓳ ꓑꓸ ꓗꓪ ꓐꓰ ꓠꓲꓽ ꓪ ꓔꓲ ꓢ-ꓓꓯ ꓚꓳ ꓑꓸ ꓧꓪ ꓠꓲꓹ ꓡꓶꓽ ꓚꓳ ꓑꓸ ꓗꓪ ꓐꓰ ꓟꓽ ꓡꓲꓹ ꓬꓰ ꓠꓹ ꓟ ꓐꓱ ꓶ꓾ ꓬꓲ ꓠꓬ ꓕꓱ ꓡꓱ ꓠꓲꓹ ꓟ ꓩꓴ ꓢꓴ ꓥ ꓡꓳ ꓐꓰ ꓐꓯˍ ꓟ ꓕꓱ ꓟ ꓔꓯ ꓣꓳ ꓙꓽ ꓞꓲꓼ ꓠꓹ ꓟ ꓐꓱ ꓶ꓾ ꓧꓪꓸ ꓛꓲ ꓕꓱ ꓟ ꓠꓲꓽ ꓐꓲ ꓢꓲ ꓐꓲ ꓞꓲ ꓟ ꓙꓳˍ ꓡꓳ꓿ ꓬꓲ ꓚꓰ ꓮꓽ ꓘꓶꓸ ꓬꓲ ꓪꓽ ꓪꓴꓸ ꓓꓵ ꓕꓱˍ ꓟ ꓬꓲ ꓚꓰ ꓞꓲ ꓟ ꓖꓳ ꓞꓲ ꓟ ꓔꓯ ꓐꓹ ꓐ ꓪꓴ-ꓢ ꓠꓬ ꓓꓵꓽ ꓙꓽ ꓟꓶ ꓓꓴ ꓕꓱ ꓡꓱ ꓞꓲ ꓟ ꓬꓰ ꓢꓲ ꓠꓲ ꓐꓯ ꓟꓴ ꓘꓶꓽˍ ꓟ ꓥ ꓡꓳ꓿ ꓕꓱ ꓟ ꓞꓳ ꓐꓲ ꓬꓲ ꓪꓽ ꓪꓴꓸ ꓓꓵ ꓕꓱˍ ꓟ ꓠꓲꓽ ꓕꓱ ꓡꓱ ꓕꓱ ꓟ ꓮ ꓡꓲ ꓫꓵꓽ ꓥ ꓐꓯˍ ꓟ ꓣꓳ ꓠꓬꓲ ꓠꓹ ꓠꓬꓲ ꓡꓯ꓿ ꓖꓳ ꓟ ꓑꓳꓸ ꓓꓴ ꓬꓳ-ꓢꓷ ꓔ ꓓꓴ ꓠꓬ ꓠꓲꓽ ꓐꓴ ꓔꓬ ꓟ ꓬꓲ ꓚꓰ ꓮꓽ ꓗꓪ ꓐꓰ ꓡ ꓡꓳ ꓐꓰ ꓐꓯ ꓕꓯ ꓠꓬ ꓬꓲ-ꓙꓲ ꓟꓵꓽ ꓗꓪ ꓐꓰ ꓡ ꓟ ꓥ ꓡꓳ꓿ ꓠꓲꓽ ꓕꓱ ꓟ ꓥ ꓟꓲ ꓦꓵꓻ ꓗꓪ ꓡꓳ ꓟꓬꓽ ꓡ ꓡꓳ꓿ ꓝꓲ ꓓꓴ ꓕꓳ ꓶ 19 ꓕꓱ 35 ꓝꓲ ꓗꓪ ꓮ ꓡꓲ ꓐꓰ ꓐꓳ ꓔ ꓠꓲꓽ ꓟ ꓓꓽ ꓟ ꓗꓪ ꓐꓰ ꓞꓰꓻ ꓬꓯꓼ ꓡ ꓟ ꓠꓲꓽ ꓤ ꓐꓰ ꓐꓳ ꓔ ꓡꓳ꓿ ꓖꓳ ꓟ ꓑꓳꓸ ꓓꓴ ꓠꓲꓽ ꓥ ꓟꓲ ꓬꓲ ꓪꓽ ꓕꓱ ꓡꓱ ꓟꓬꓽ ꓡ ꓡꓳ꓿ ꓮ ꓡꓲ ꓠꓲꓽ ꓠꓲ ꓮ ꓡꓲ ꓙꓻ ꓡꓯꓽ ꓘꓳ ꓢꓯꓸ ꓮ ꓡꓲ ꓐꓰ ꓟꓬꓽ ꓡ ꓟ ꓦꓵꓻ ꓡ ꓟ ꓕꓱ ꓚ ꓟꓲꓽ ꓕꓱ ꓟ ꓔꓯ ꓠꓬ ꓮꓽ ꓧꓪꓸ ꓥꓪ ꓕꓱ ꓡꓱ ꓟꓸ ꓟꓲ ꓕꓱ ꓡꓱ ꓬꓲ ꓙ ꓖꓴ ꓠꓲ ꓔꓳꓹ ꓜꓳꓽˍ ꓟ ꓬꓲ ꓚꓱꓹ ꓗꓪ ꓕꓱ ꓡꓱ ꓢꓯꓼ ꓖꓶ ꓠꓲꓹ ꓫꓵˍ ꓡꓳ꓿ ꓮ ꓟꓶ ꓠꓬ ꓥꓪ ꓕꓱ ꓑꓮꓲ ꓙ ꓖꓴ ꓕꓱ ꓟ ꓔꓯ ꓚ ꓔꓬ ꓟ ꓥ ꓟ ꓑꓳꓸ ꓓꓴ ꓕꓱ ꓙ ꓖꓴ ꓔꓯ ꓡꓯꓼ ꓣꓴ ꓢꓲ ꓠꓲ ꓢꓯꓼ ꓖꓶ ꓠꓲꓹ ꓫꓵˍ ꓡꓳ꓿ ꓖꓳ ꓟ ꓑꓳꓸ ꓓꓴ ꓣꓳ ꓕꓲ ꓤ ꓕꓲ ꓤ ꓠ ꓠꓹ ꓢꓲ ꓠꓲ ꓦ ꓢꓯꓼ ꓪꓽ ꓣꓳ ꓡꓯ ꓡꓳꓹ ꓬꓰˍ ꓟ ꓦꓬꓼ ꓠꓬꓲ ꓗꓪ ꓠꓲꓽ ꓮꓽ ꓙꓵ ꓔꓯ ꓠꓲꓽ ꓪ ꓔꓲ ꓢ-ꓓꓯ ꓔꓯ ꓪꓴ-ꓢ ꓐꓯ ꓟꓴ ꓘꓶꓽ ꓠꓹ ꓟ ꓦꓬꓼ ꓠꓬꓲ ꓠꓬ ꓮꓽ ꓘꓶꓸ ꓠꓶꓽ ꓡ ꓔꓬ ꓡꓳ꓿